ꓮ ꓟꓶ ꓪꓰ ꓠꓹ ꓟ ꓠꓬ ꓟ-ꓕꓲ ꓕꓳ 16 ꓕꓱ 13 ꓢꓲ ꓗꓪ ꓐꓰ 19 ꓞꓲ ꓗꓪ ꓛꓲ ꓪꓰ ꓥꓳ꓿ 13 ꓡꓰ ꓒꓲ-ꓡꓲ-ꓒꓲ ꓟꓴ ꓗꓪ ꓛꓲ ꓬꓰ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓡ ꓞꓳ ꓮ ꓐꓲ ꓥꓪ ꓮ ꓟ ꓥ ꓟ ꓢꓴ ꓮ ꓡꓲ ꓐꓯˍ ꓡ ꓐꓰ ꓠꓽ ꓠꓬꓲˍ ꓡꓳ꓿ ꓖꓳ ꓕꓯ ꓬꓲ ꓪꓽ ꓡꓰ ꓠꓴ ꓠꓬ ꓖꓳ ꓓꓱ ꓓꓰꓹ ꓖꓶ ꓢꓴ ꓬꓳ-ꓦ ꓥꓳ ꓐꓯ ꓖꓶˍ ꓢꓴ ꓕꓲ ꓐꓱ ꓙꓳˍ ꓡꓳ꓿ ꓬꓲ-ꓡꓲ-ꓬ ꓥꓳ꓾ ꓥ ꓠꓬ ꓬꓲ-ꓡꓲ-ꓟꓲ ꓥꓳ꓾ ꓥ ꓠꓬ ꓟꓽ ꓠꓷꓹ ꓢ ꓢꓴ ꓐꓴ ꓗꓪ ꓟ ꓕꓲ ꓣꓳ ꓥꓳ ꓐꓰ ꓢꓯꓼ ꓟꓲ ꓕꓲ ꓐꓱ ꓙꓳˍ ꓡꓳ ꓐꓯ ꓖꓶˍ ꓡꓳ꓿ ꓖꓳ ꓕꓯ ꓬꓲ ꓡꓰ ꓬꓲ ꓪꓽ ꓔꓯ ꓖꓳ ꓡꓱ ꓥ ꓠꓬ ꓥꓪ ꓮ ꓟ ꓥ ꓟ ꓠꓴ ꓪꓽ ꓠꓬ ꓮ ꓡꓲ ꓐꓯˍ ꓡ ꓐꓰ ꓠꓽ ꓠꓬꓲˍ ꓡꓳ꓿ ꓢꓲ-ꓟꓴ-ꓒꓲ-ꓕꓱ ꓡꓰ ꓒꓳꓹ ꓖꓶ ꓢꓲ ꓠꓴ ꓠꓽ ꓙꓲ-ꓢꓴ ꓖꓳ ꓕꓲ ꓣꓳ ꓟ ꓥꓳ꓾ ꓢꓯꓸ ꓔꓬ ꓟ ꓪꓴ-ꓢ ꓬꓲ ꓮ ꓐꓲ ꓥꓳ ꓐꓰ ꓒꓳꓹ ꓖꓶˍ ꓡꓳ꓿ ꓖꓳ ꓕꓯ ꓬꓰ-ꓢꓴ ꓡꓰ ꓬꓲ ꓔꓯ ꓬꓳ-ꓠ ꓬꓲ ꓤ ꓢꓲ-ꓟꓴ ꓠꓴ ꓠꓽ ꓶꓼ ꓙꓳ ꓫꓵꓸ ꓙꓳˍ ꓡꓳ꓿ ꓮ ꓡꓲꓳ ꓐꓰ ꓠꓬ ꓕꓱ ꓟ ꓠꓽ ꓡ ꓞꓳ ꓡꓰ ꓠꓴ ꓔꓯ ꓟꓳꓸ ꓖꓶˍ ꓟ ꓟꓽ ꓥ꓿ ꓟꓴꓽ ꓗꓪ ꓗꓪ ꓔꓬ ꓟ ꓥꓪ ꓐꓹ ꓐ ꓡꓰ ꓟꓳꓸ ꓖꓶˍ ꓟ ꓥ ꓡꓳ꓿ ꓥꓪ ꓢꓯꓼ ꓠꓴ ꓔꓯ ꓐꓯ ꓖꓶˍ ꓠꓬꓲ ꓠꓴ ꓠꓽ ꓒꓲ-ꓕꓱ ꓥꓳ꓿ ꓡꓴ ꓔꓲ ꓕꓱ ꓟ ꓕꓲ ꓢꓲ ꓗꓪ ꓥꓪ ꓘꓴ ꓜꓲ ꓞꓳ ꓥꓪ ꓤꓶꓻ ꓔ ꓬꓰ ꓥꓳ꓿ ꓫꓵꓻ ꓓꓴ ꓬꓲ ꓪꓽ ꓠꓬꓲ ꓟ ꓡꓰ ꓥꓪ ꓘꓴ ꓜꓲ ꓞꓳ ꓔꓯ ꓧꓪꓸ ꓡꓰ ꓟꓽ ꓘꓳ꓿ ꓥꓪ ꓠꓬ ꓪꓴ-ꓢ ꓗꓴꓷꓼ ꓞꓳ ꓜꓴꓻ ꓠꓴ ꓔꓯ ꓖꓶˍ ꓥꓳ꓿ ꓟꓲ ꓠꓯ ꓗꓪ ꓥꓪ ꓡꓰ ꓮꓸ ꓫꓵ ꓢꓳꓹ ꓔ ꓠꓬ ꓟꓴꓽ ꓗꓪ ꓗꓪˍ ꓟꓲ ꓢꓳꓹ ꓔ ꓥꓳ꓿ ꓟꓲ ꓠꓯ ꓗꓪ ꓠꓴ ꓡꓰ ꓮꓸ ꓫꓵ ꓩꓴ ꓗꓷˍ ꓠꓬ ꓟꓴꓽ ꓗꓪ ꓗꓪˍ ꓟꓲ ꓩꓴ ꓗꓷˍ ꓥꓳ ꓐꓯ ꓖꓶˍ ꓡꓳ꓿ ꓮ ꓟꓶ ꓵ ꓗꓷˍ ꓟ ꓠꓬ ꓪꓴ-ꓢ ꓶꓼ ꓓꓳ ꓫꓵꓻ ꓓꓳ ꓗꓪ ꓐꓰ ꓥ ꓡꓳ꓿